ᱤᱧ ᱜᱮ ᱥᱤᱢᱟ ᱥᱚᱨᱮᱱ᱾ ᱵᱟᱞᱮ ᱥᱟᱠᱟᱢ ᱱᱤᱭᱩᱡᱽ ᱛᱟᱞᱟᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱛᱮᱵᱚᱱ ᱧᱮᱞᱟ ᱛᱮᱦᱮᱧᱟᱜ ᱯᱷᱮᱰᱟᱛ ᱠᱷᱚᱵᱚᱨ᱾ ᱯᱩᱭᱞᱩ ᱛᱮᱵᱚᱱ ᱧᱮᱞᱟ ᱳᱰᱤᱥᱟ ᱯᱚᱱᱚᱛ ᱥᱚᱨᱠᱟᱨᱟᱜ STC ᱯᱟᱦᱴᱟ ᱠᱷᱚᱱ ᱥᱟᱯᱲᱟᱣ ᱫᱚᱦᱚ ᱟᱠᱟᱱ ᱢᱚᱭᱩᱨᱵᱷᱚᱸᱡᱽ ᱴᱨᱟᱭᱵᱟᱞ ᱢᱟᱨᱟᱛᱷᱚᱱ ᱤᱝᱨᱟᱡᱤ ᱢᱟᱹᱦᱤᱛ 10/9/2023 ᱥᱤᱸᱜᱤ ᱢᱟᱦᱟ ᱦᱤᱞᱳᱜ ᱵᱷᱚᱸᱡᱽ ᱫᱤᱥᱚᱢ ᱨᱮᱭᱟᱜ ᱵᱟᱹᱨᱯᱟᱫᱟ ᱨᱮ ᱥᱟᱯᱲᱟᱣ ᱫᱚᱦᱚ ᱟᱠᱟᱱᱟ᱾ ᱡᱟᱦᱟᱸᱭ ᱵᱚᱭᱦᱟ ᱢᱤᱥᱤ ᱠᱚ ᱱᱚᱣᱟ ᱫᱟᱹᱲ ᱦᱮᱯᱨᱟᱣ ᱨᱮ ᱢᱚᱱᱮ ᱢᱮᱱᱟᱜᱼᱟ, ᱱᱚᱣᱟ ᱥᱠᱨᱤᱱ ᱨᱮ ᱮᱢ ᱟᱠᱟᱱ ᱱᱚᱢᱵᱚᱨ ᱥᱟᱞᱟᱜ ᱥᱟᱹᱜᱟᱹᱭ ᱡᱚᱲᱟᱣ ᱠᱟᱛᱮ ᱫᱟᱹᱲ ᱨᱮᱭᱟᱜ ᱫᱟᱣ ᱵᱚᱱ ᱦᱟᱛᱟᱣ ᱢᱟ᱾ ᱫᱮᱞᱟ ᱵᱚᱱ ᱧᱮᱞᱟ STC ᱨᱤᱱ ᱢᱮᱢᱵᱚᱨ ᱟᱨ ᱥᱚᱨᱠᱟᱨᱤ ᱟᱹᱢᱟᱹᱞᱤ ᱠᱚᱣᱟᱜ ᱠᱷᱟᱴᱚ ᱢᱟᱪᱷᱟ ᱜᱟᱞᱚᱪ᱾ ᱥᱟᱱᱟᱢ ᱠᱚᱜᱮ ᱡᱚᱦᱟᱨ, ᱥᱚᱢᱚᱥᱛᱚᱝᱠᱩ ᱢᱳᱨ ᱱᱚᱢᱚᱥᱠᱟᱨ᱾ ᱥᱚᱛᱚᱱᱛᱨᱚ ᱩᱱᱱᱚᱭᱚᱱ ᱯᱚᱨᱤᱥᱚᱫ ᱳᱰᱤᱥᱟ ᱛᱚᱨᱚᱯ ᱠᱷᱚᱡᱟᱜ ᱥᱮᱯᱴᱮᱢᱵᱚᱨ 10 ᱛᱟᱹᱨᱤᱠᱷ ᱦᱤᱞᱳᱜ ᱢᱟᱨᱟᱛᱷᱚᱱ ᱫᱳᱲ, ᱡᱟᱦᱟᱸ ᱟᱫᱤ ᱨᱟᱱ ᱟᱹᱫᱤᱵᱟᱹᱥᱤ ᱫᱳᱲ ᱠᱚ ᱢᱮᱱᱮᱜᱼᱟ, ᱚᱱᱟ ᱦᱩᱭᱩᱜ ᱞᱟᱹᱜᱤᱫ᱾ ᱛᱚ ᱚᱱᱟᱨᱮ ᱥᱟᱱᱟᱢ ᱢᱚᱭᱩᱨᱵᱷᱚᱸᱡᱽ ᱡᱤᱞᱟ ᱨᱤᱱ ᱥᱟᱱᱟᱢ ᱦᱚᱲ ᱠᱚ ᱟᱨ ᱥᱴᱩᱰᱮᱱᱴ ᱠᱚ ᱡᱚᱛᱚ ᱜᱮᱠᱚ ᱥᱟᱢᱤᱞᱚᱜᱼᱟ᱾ ᱟᱵᱚ ᱦᱚᱸ ᱚᱸᱰᱮ ᱡᱚᱛᱚ ᱦᱚᱲ ᱵᱚᱱ ᱥᱟᱢᱤᱞᱚᱜᱼᱟ᱾ ᱟᱨ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱯᱚᱨᱡᱟᱭ ᱠᱨᱚᱢᱮ ᱮᱴᱟᱜ ᱡᱤᱞᱟ ᱨᱮᱦᱚᱸ ᱱᱟᱜ ᱱᱚᱣᱟ ᱫᱳᱲ ᱦᱩᱭᱩᱜᱼᱟ᱾ ᱟᱨ ᱱᱚᱣᱟ ᱨᱮᱱᱟᱜ ᱢᱩᱠᱷᱭᱚ ᱞᱚᱠᱠᱷᱚ ᱫᱚ ᱦᱩᱭᱩᱜ ᱠᱟᱱᱟ ᱟᱵᱚ ᱦᱚᱲ ᱠᱚ ᱚᱠᱟ ᱞᱮᱠᱟᱛᱮ ᱟᱠᱚ ᱠᱚ ᱥᱤᱠᱠᱷᱤᱛᱚᱜᱼᱟ ᱟᱨ ᱟᱵᱚᱣᱟᱜ ᱵᱤᱠᱟᱥ ᱦᱩᱭᱩᱜᱼᱟ ᱟᱨ ᱢᱩᱠᱠᱷᱚ ᱥᱨᱳᱛ ᱨᱮᱠᱚ ᱥᱟᱢᱤᱞᱚᱜᱼᱟ, ᱱᱚᱣᱟ ᱦᱩᱭᱱᱟ ᱢᱩᱲ ᱞᱚᱠᱠᱷᱚ᱾ ᱟᱨ ᱚᱱᱟ ᱥᱟᱶᱛᱮ ᱟᱵᱚᱣᱟᱜ ᱡᱟᱦᱟᱸ ᱠᱩᱥᱚᱝᱥᱠᱟᱨ ᱢᱮᱱᱟᱜᱼᱟ, ᱚᱱᱫᱷᱚ ᱵᱤᱥᱣᱟᱥ ᱢᱮᱱᱟᱜᱼᱟ, ᱚᱱᱟ ᱠᱷᱚᱡᱟᱜ ᱡᱤᱞᱤᱧ ᱨᱮᱠᱚ ᱛᱟᱦᱮᱱᱟ᱾ ᱟᱨ ᱡᱟᱦᱟᱸᱭ ᱦᱚᱲ ᱠᱚ ᱵᱟᱠᱚ ᱵᱟᱲᱟᱭ ᱟᱠᱟᱫᱼᱟ, ᱩᱱᱠᱩ ᱚᱠᱟ ᱞᱮᱠᱟ ᱢᱩᱠᱠᱷᱚ ᱥᱨᱳᱛ ᱨᱮ ᱥᱟᱢᱤᱞ ᱠᱟᱛᱮ ᱟᱵᱚᱣᱟᱜ ᱥᱚᱢᱟᱡᱽ ᱨᱮᱱᱟᱜ ᱥᱚᱦᱟᱭᱚᱠ ᱠᱚ ᱦᱩᱭᱩᱜᱼᱟ ᱥᱚᱝᱜᱚᱴᱷᱤᱛ ᱦᱤᱥᱟᱹᱵ ᱛᱮ, ᱟᱨ ᱱᱚᱣᱟ ᱥᱚᱢᱟᱡᱽ ᱨᱮᱱᱟᱜ ᱠᱚ ᱩᱱᱱᱚᱛᱤᱭᱟ, ᱵᱤᱠᱟᱥ ᱟᱠᱚ, ᱱᱚᱣᱟ ᱦᱩᱭᱱᱟ ᱟᱵᱚᱣᱟᱜ ᱢᱩᱲ ᱞᱚᱠᱠᱷᱚ᱾ ᱛᱚ ᱡᱚᱛᱚ ᱦᱚᱲ ᱜᱮ ᱱᱮᱦᱚᱨᱮᱫ ᱯᱮᱭᱟ, ᱟᱵᱚ ᱥᱟᱱᱟᱢ ᱠᱚ ᱡᱚᱛᱚ ᱦᱚᱲ ᱤᱱᱟᱹ ᱦᱤᱞᱳᱜ ᱢᱮᱥᱟ ᱠᱟᱛᱮ ᱱᱚᱣᱟ ᱢᱟᱨᱟᱛᱷᱚᱱ ᱫᱳᱲ ᱨᱮᱱᱟᱜ ᱥᱚᱯᱷᱚᱞ ᱚᱠᱟ ᱞᱮᱠᱟᱛᱮ ᱦᱩᱭᱩᱜᱼᱟ, ᱚᱱᱟ ᱵᱚᱱ ᱪᱮᱥᱴᱟᱭᱟ᱾ ᱛᱚ ᱥᱟᱱᱟᱢ ᱠᱚᱜᱮ ᱟᱹᱞᱤᱧᱟᱜ ᱡᱚᱦᱟᱨ᱾ ᱟᱥᱚᱱᱛᱟ 10 ᱥᱮᱯᱴᱮᱢᱵᱚᱨ ᱨᱮ ᱵᱟᱨᱤᱯᱟᱫᱟ ᱪᱚᱣᱯᱟᱲᱤᱭᱟ ᱯᱟᱨᱠ ᱨᱮ ଟ୍ରାଇବାଲ ମାରାଥନ ଅର୍ଗାନାଇଜ କରୁଛୁ ମର୍ଣ୍ଣିଂରେ। ଏଇ ମାରାଥନର ମେସେଜ ହେଉଛି କି କେମିତି ଟ୍ରାଇବାଲ କମ୍ୟୁନିଟିର ୟୁନିଟି ଏବଂ ପ୍ରୋଗ୍ରେସ୍ କେମିତି ଆମେ ଏନ୍ସୋର କରିପାରିବା। ଏହି ମାରାଥନ ପାଇଁ ମୁଁ ବାରିପଦା ଏବଂ ମୟୂରଭଞ୍ଜର ସମସ୍ତ ବାସୀଙ୍କୁ ଅନୁରୋଧ କରୁଛି, ସେମାନେ ଭାରି ସଂଖ୍ୟାରେ ଆସିକରି ଏଥିରେ ପାର୍ଟିସିପେଟ୍ କରନ୍ତୁ ଏବଂ ଜନଜାତି ଏକତା ଏବଂ ବିକାଶ ପାଇଁ ମେସେଜ ସବୁକୁ। ଆସନ୍ତା 10 ତାରିଖ ଦିନ ବାରିପଦା ସହରରେ ଆଦିବାସୀ ମାରାଥନର ଆୟୋଜନ କରାଯାଇଛି ଏସ୍ଟିସି ତରଫରୁ। ମୁଁ ସେଥିରେ ସାମିଲ ହେଉଛି ଏବଂ ମୁଁ ଆଶା କରୁଛି ଆପଣମାନେ ମଧ୍ୟ ବହୁ ସଂଖ୍ୟାରେ ସାମିଲ ହେବେ। ଆଦି ରନ୍, ଆଦିବାସୀ ଦୌଡ଼, ସ୍ୱତନ୍ତ୍ର ଉନ୍ନୟନ ପରିଷଦ ଓଡ଼ିଶା, ଓଡ଼ିଶାର 23 ଗୋଟି ଜିଲ୍ଲାରେ ବହୁତ ଶୀଘ୍ର ଆଦିବାସୀ ଦୌଡ଼ ଆରମ୍ଭ କରିବାକୁ ଯାଉଛି ଏବଂ ପ୍ରଥମ ପର୍ଯ୍ୟାୟରେ ମୟୂରଭଞ୍ଜ ଜିଲ୍ଲାର ବାରିପଦାଠାରେ ସେପ୍ଟେମ୍ବର 10 ତାରିଖ ଦିନ ହଜାର ହଜାର ଆଦିବାସୀ ଯୁବକ ଯୁବତୀ, ଛାତ୍ରଛାତ୍ରୀ ଏହି ଦୌଡ଼ରେ ଭାଗ ନେବେ। ସମସ୍ତଙ୍କୁ ନମସ୍କାର। ଆସନ୍ତା ସେପ୍ଟେମ୍ବର 10 ତାରିଖ ଦିନ ମୟୂରଭଞ୍ଜ ସ୍ୱତନ୍ତ୍ର ଉନ୍ନୟନ ପରିଷଦ ତରଫରୁ ଗୋଟିଏ ଟ୍ରାଇବାଲ ମିନି ମାରାଥନର ଆୟୋଜନ ହେଉଛି। ଏଠି ହଜାର ହଜାର ସଂଖ୍ୟାରେ ଆଦିବାସୀ ଭାଇ ଭଉଣୀମାନେ ସାମିଲ ହେଉଛନ୍ତି। ଜିଲ୍ଲା ସ୍ୱତନ୍ତ୍ର ଉନ୍ନୟନ ପରିଷଦ ତରଫରୁ ଆସନ୍ତା 10 ତାରିଖ ଦିନ ଗୋଟିଏ ମାରାଥନର ଆୟୋଜିତ କରାହେଉଛି, ଆଦି ରନ୍। ସେପ୍ଟେମ୍ବର 10 ରବିବାର ଦିନ ଟ୍ରାଇବାଲ ମାରାଥନ ଆୟୋଜିତ ହେବାକୁ ଅଛି ଏସଡିସି ଦ୍ୱାରା। ଆସନ୍ତୁ ଏକାଠି ହେବା ଆଉ ମୟୂରଭଞ୍ଜ ଉନ୍ନତି ପାଇଁ, ଜନଜାତି ଏକତା ପାଇଁ ଦୌଡ଼ିବା। ଆସନ୍ତୁ ରବିବାର 10 ତାରିଖ ସେପ୍ଟେମ୍ବର, ମୟୂରଭଞ୍ଜ। ᱛᱮᱦᱮᱧᱟᱜ ᱥᱤᱸᱜᱟᱹᱲ ᱟᱠᱷᱲᱟ ᱵᱮᱣᱨᱟ ᱛᱟᱞᱟᱛᱮ ᱵᱤᱫᱟᱹᱭ ᱦᱟᱛᱟᱣᱮᱜᱼᱟ ᱤᱧ ᱜᱮ ᱥᱤᱢᱟ, ᱵᱟᱞᱮ ᱥᱟᱠᱟᱢ ᱱᱤᱭᱩᱡᱽ᱾